ꓔꓬ ꓟ ꓐꓰ ꓘꓶꓽ ꓔꓯ ꓐꓰ ꓠꓹ ꓟ ꓢ ꓥ ꓟꓲ ꓛꓳ ꓠꓹ ꓟ ꓠꓬ ꓫꓸ ꓔ ꓡꓳ꓾ ꓬꓲ ꓠꓯꓹ ꓡꓳ꓿ ꓖꓳ ꓡꓱ ꓥ ꓟꓲ ꓔꓬ ꓟ ꓔꓯ ꓠꓬ ꓮꓽ ꓙꓵ ꓢꓴ ꓛꓳ ꓫꓵꓽ ꓠꓹ ꓟ ꓕꓲ ꓟ ꓥ ꓡꓳ꓿ ꓬꓰ-ꓢꓴ ꓙꓲ-ꓢꓴ ꓬꓲ ꓚꓲ ꓛꓬ ꓥ ꓟꓲ ꓔꓬ ꓟ ꓥ ꓡꓳ꓿ ꓔꓬ ꓟ ꓟꓽ ꓙꓳ ꓠꓬ ꓮꓸ ꓫꓵ ꓥ ꓟꓲ ꓟꓶ ꓫꓵ ꓦꓰꓼ ꓞꓹ ꓟꓽ ꓐ ꓡ꓿ ꓮꓸ ꓫꓵ ꓐꓴ ꓓꓴ ꓐꓰ ꓠꓬ ꓔꓬ ꓟ ꓠꓬ ꓞꓳ ꓜꓴꓻ ꓗꓳꓹ ꓡꓳ ꓗꓪ ꓞꓳ ꓙꓳ ꓚꓱꓹ ꓗꓪ ꓥ ꓟꓲ ꓣꓱꓽ ꓬꓰ ꓟ ꓬꓲ ꓚꓰ ꓔ ꓟ ꓥ ꓡꓳ꓿ ꓖꓳ ꓟ ꓐꓴ ꓓꓴ ꓢꓲ ꓫꓬ ꓢꓴ ꓬꓳ-ꓦ ꓡꓰ ꓔꓬ ꓟ ꓔꓯ ꓒꓳꓹ ꓔꓴ ꓢꓴ ꓠꓬ ꓢꓲ ꓒꓽ ꓬꓰ-ꓢꓴ ꓔꓯ ꓒꓳꓹ ꓔꓴ ꓢꓴ ꓥ ꓡꓳ ꓐꓰ ꓐꓰ ꓔ ꓟ ꓥ ꓡꓳ꓿ ꓢꓲ ꓒꓽ ꓬꓰ-ꓢꓴ ꓠꓬ ꓔꓬ ꓟ ꓥ ꓟ ꓐꓴ ꓓꓴ ꓥ ꓡꓳ꓿ ꓥꓪ ꓠꓬ ꓚ ꓗꓴꓷꓼ ꓐꓰ ꓔꓬ ꓟ ꓐꓰ ꓢꓯꓼ ꓟꓬ ꓥ ꓡꓳ ꓐꓰ ꓬꓳ-ꓦ ꓕꓳ ꓶ 14 ꓕꓱ 6 ꓞꓲ ꓗꓪ ꓡꓳ ꓟꓳ ꓪ ꓡꓳ꓿ ꓢꓲ ꓒꓽ ꓬꓰ-ꓢꓴ ꓡꓰ ꓬꓲ ꓟꓬꓱ ꓗꓪ ꓐꓰ ꓢꓰꓸ ꓔꓬ ꓠꓹ ꓟ ꓛꓳ ꓫꓵꓽ ꓠꓹ ꓟ ꓘꓴ ꓔ ꓡꓳ꓿ ꓐꓰ ꓠꓬ ꓔꓬ ꓟ ꓗꓪ ꓐꓰ ꓢꓰꓸ ꓔꓬ ꓛꓳ ꓫꓵꓽ ꓠꓹ ꓟ ꓔꓬ ꓟ ꓠꓲꓸ ꓗꓪ ꓛꓳ ꓫꓵꓽ ꓠꓹ ꓟ ꓘꓴ ꓔ ꓟ ꓥ ꓡꓳ꓿ ꓢꓲ ꓒꓽ ꓬꓰ-ꓢꓴ ꓡꓰ ꓘꓴ ꓔ ꓟ ꓡꓰ ꓐꓰ ꓣꓳ ꓢꓰꓸ ꓔꓬ ꓟ ꓜꓶꓻ ꓗꓪ ꓛꓳ ꓫꓵꓽ ꓔꓬ ꓡ ꓐꓰ ꓓꓳ ꓙ ꓠꓹ ꓟ ꓥ ꓡꓳ꓿ ꓠꓬꓲ ꓠꓬꓲ ꓠꓬ 2025 ꓘꓳꓼ ꓕꓲ ꓘꓳꓼ ꓡꓱꓸꓼ ꓗꓪ ꓐꓰ ꓬꓲ ꓟꓶꓽ ꓕꓲ ꓠꓬꓲ ꓟ ꓥ ꓡꓳ꓿ ꓣꓳ ꓡꓳꓹ ꓬꓰ ꓟ ꓙꓵꓽ ꓔꓯ ꓠꓬ ꓝꓮꓲ ꓫꓵꓻ ꓔꓱꓹ ꓟ ꓐ ꓡ꓿ ꓖꓳ ꓡꓱ ꓥ ꓟꓲ ꓡꓳꓹ ꓬꓰ ꓟ ꓗꓪ ꓣꓳ ꓛꓰꓻ ꓥꓳꓽ ꓡꓰ ꓟ ꓔꓯ ꓣꓳ ꓓꓳ ꓙ ꓔꓱꓹ ꓕ ꓙꓽ ꓜꓲꓼ ꓢꓲ ꓡ ꓠꓹ ꓟ ꓜꓶꓻ ꓦꓰꓼ ꓠꓬꓲ ꓗꓪ ꓔꓬ ꓟ ꓠꓲꓸ ꓗꓪ ꓢꓰꓸ ꓔꓬ ꓛꓳ ꓫꓵꓽ ꓢꓴ ꓕꓱ ꓡꓰ ꓠꓹ ꓟ ꓢꓰꓽ ꓕꓳ ꓓꓴ ꓬꓲꓼ ꓡꓯꓸ ꓐꓰ ꓠꓬꓲ ꓠꓬꓲ ꓟ ꓢꓲ ꓫꓬ ꓕꓳ ꓗꓪ ꓐꓰ ꓢꓰꓼ ꓖꓴ ꓩꓴ ꓡ ꓥꓳ꓿